ꓮꓽ ꓙꓵ ꓢꓴ ꓔꓯ ꓧꓪꓸ ꓧꓪ ꓠꓬꓲꓸ ꓠꓬꓲ ꓟꓶ ꓘꓳꓼ ꓒꓳꓹ ꓡ ꓟ ꓚꓱꓹ ꓗꓪ ꓐꓰ ꓟꓲ ꓠꓯ ꓕꓯꓽ ꓢꓲ ꓗꓪ ꓢꓯꓸ ꓔꓬ ꓟ ꓢꓯꓸ ꓫꓵꓽ ꓢꓯꓸ ꓙꓵꓽ ꓐꓶꓽ ꓓꓰ ꓡꓯꓹ ꓓꓰ ꓐꓴ ꓟꓶꓽ ꓡꓰˍ ꓟ ꓚꓱꓹ ꓐꓯꓳ-ꓓꓯ-ꓪꓰ-ꓢꓲ-ꓔꓲ ꓡꓳ-ꓢꓲ ꓐꓯˍ ꓟ ꓚꓱꓹ ꓗꓪ ꓐꓰ ꓐꓯ ꓟꓸ ꓖꓶ ꓓꓴ ꓥꓳ꓿ ꓠꓬꓲꓸ ꓠꓬꓲ ꓣꓳ ꓞꓳ ꓙꓳ ꓢꓯꓸ ꓔꓬ ꓟ ꓟꓲ ꓠꓯ ꓕꓯꓽ ꓢꓲ ꓗꓪ ꓪꓴ-ꓢ ꓡꓰ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓢꓯꓸ ꓫꓵꓽ ꓢꓯꓸ ꓙꓵꓽ ꓐꓶꓽ ꓓꓰ ꓡꓯꓹ ꓓꓰ ꓮꓽ ꓟꓬꓹ ꓔꓯ ꓚꓰꓺ ꓔ ꓟ ꓟꓲꓽ ꓥ ꓡꓳ꓿ ꓖꓳ ꓟ ꓠꓬ ꓟꓴꓽ ꓗꓪ ꓙꓳˍ ꓟ ꓢꓲꓹ ꓜꓲ ꓢꓲꓹ ꓟꓲ ꓐꓶꓽ ꓓꓰ ꓡꓯꓹ ꓓꓰˍ ꓐꓰ ꓬꓲꓻ ꓙꓬ ꓘꓴꓽ ꓗꓪ ꓔꓬ ꓟ ꓥꓪꓸ ꓫꓵꓽ ꓥꓪꓸ ꓙꓵꓽ ꓐꓴ ꓝꓮꓲ ꓐꓶꓽ ꓓꓰ ꓡꓯꓹ ꓓꓰ ꓐꓽ ꓮꓽ ꓟꓬꓹ ꓫꓵꓽ ꓔꓯ ꓪꓴ-ꓢ ꓡꓰ ꓚꓰꓺ ꓔ ꓟ ꓟꓲꓽ ꓥ ꓡꓳ꓿ ꓖꓳ ꓟ ꓠꓬ ꓣꓳ ꓟꓲ ꓠꓯ ꓡ ꓞꓳ ꓐꓴ ꓐꓱ ꓶ ꓮꓽ ꓘꓶꓸ ꓛꓲ ꓒꓵꓽˍ ꓟ ꓡꓯꓼ ꓫꓴ ꓓꓽ ꓟ ꓥ ꓡꓳ꓿ ꓪꓴ-ꓢ ꓡꓰ ꓣꓳ ꓟꓲ ꓠꓯ ꓡ ꓞꓳ ꓐꓴ ꓐꓱ ꓶ ꓚꓰꓺ ꓔ ꓟ ꓗꓪ ꓮꓽ ꓘꓶꓸ ꓛꓲ ꓣꓳ ꓓꓰˍ ꓟ ꓗꓪ ꓐꓰ ꓮꓽ ꓘꓶꓸ ꓛꓲ ꓪꓴꓽˍ ꓟ ꓟꓶꓽ ꓖꓶ ꓦ ꓟ ꓗꓪ ꓛꓲ ꓕꓱ ꓟ ꓮꓽ ꓙꓵ ꓠꓬ ꓐꓯꓳ-ꓓꓯ-ꓪꓰ-ꓢꓲ-ꓔꓲ ꓐꓯˍ ꓟ ꓗꓪ ꓐꓹ ꓟ ꓟꓲꓽ ꓥ ꓡꓳ꓿ ꓕꓱ ꓟ ꓠꓬ ꓟꓲ ꓠꓯ ꓗꓪ ꓢꓯꓸ ꓔꓬ ꓟ ꓮꓽ ꓙꓵ ꓔꓯ ꓐꓯˍ ꓟ ꓥ ꓡꓳ꓿ ꓕꓱ ꓟ ꓠꓬ ꓪꓴ-ꓢ ꓡꓰ ꓣꓳ ꓟꓲ ꓠꓯ ꓡ ꓞꓳ ꓐꓴ ꓐꓱ ꓶ ꓚꓰꓺ ꓔ ꓟ ꓮꓽ ꓘꓶꓸ ꓛꓲ ꓒꓵꓽˍ ꓟ ꓡꓯꓼ ꓫꓴ ꓓꓽ ꓟ ꓥ ꓡꓳ꓿ ꓣꓳ ꓕꓲ ꓠꓬꓲꓸ ꓡꓰ ꓕꓲ ꓠꓬꓲ ꓢꓯꓼ ꓦ ꓟ ꓙꓲˍ ꓟ ꓟꓶ ꓦꓲ ꓝꓮꓲ ꓣꓳ ꓜꓽ ꓓꓴ ꓓꓳ ꓓꓴ ꓮꓽ ꓙꓵ ꓠꓬ ꓟꓲ ꓠꓯ ꓗꓪ ꓢꓯꓸ ꓔꓬ ꓠꓹ ꓟ ꓐꓱ ꓶ ꓐꓶꓽ ꓓꓰ ꓡꓯꓹ ꓓꓰ ꓐꓴ ꓮꓽ ꓙꓵ ꓠꓬ ꓕꓲ ꓫꓵꓽˍ ꓐꓰ ꓕꓲ ꓫꓵꓽ ꓠꓬ ꓝꓸ ꓡꓯꓽ ꓘꓳ ꓪꓽ ꓡꓯꓽ ꓘꓳ ꓔꓬ ꓟ ꓔꓯ ꓡꓳꓸ ꓟꓳꓻ ꓪ ꓓꓻˍ ꓟ ꓟꓲꓽ ꓥ ꓡꓳ꓿ ꓖꓳ ꓡꓱ ꓥ ꓟꓲ ꓠꓬꓲꓸ ꓠꓬꓲ ꓠꓬ ꓣꓳ ꓟꓲ ꓠꓯ ꓗꓪ ꓢꓯꓸ ꓔꓬ ꓟ ꓢꓯꓸ ꓫꓵꓽ ꓢꓯꓸ ꓙꓵꓽ ꓐꓶꓽ ꓓꓰ ꓡꓯꓹ ꓓꓰ ꓮꓽ ꓟꓬꓹ ꓠꓬ ꓬꓲ ꓫꓵꓸ ꓟꓶꓽ ꓡꓰˍ ꓟ ꓔꓯ ꓡꓳꓸ ꓟꓳꓻ ꓪˍ ꓟ ꓟꓲꓽ ꓥ ꓡꓳ꓿ ꓠꓬꓲꓸ ꓠꓬꓲ ꓣꓳ ꓟꓲ ꓠꓯ ꓗꓪ ꓮꓽ ꓘꓶꓸ ꓛꓲ ꓠꓲꓹ ꓟ ꓟꓽ ꓢ ꓓꓴ ꓓꓽ ꓟ ꓠꓬ ꓟꓲ ꓠꓯ ꓕꓯꓽ ꓢꓲ ꓗꓪ ꓢꓯꓸ ꓔꓬ ꓟ ꓢꓯꓸ ꓫꓵꓽ ꓢꓯꓸ ꓙꓵꓽ ꓐꓶꓽ ꓓꓰ ꓡꓯꓹ ꓓꓰ ꓐꓴ ꓐꓬ ꓡꓰˍ ꓟ ꓟꓶꓽ ꓡꓰˍ ꓟ ꓬꓲ ꓫꓵꓸ ꓟꓶꓽ ꓡꓰˍ ꓟ ꓔꓯ ꓡꓳꓸ ꓟꓳꓻ ꓪˍ ꓟ ꓪꓴꓸ ꓠꓬꓲ ꓮꓽ ꓘꓶꓸ ꓛꓲ ꓠꓲꓹ ꓟ ꓟꓽ ꓢ ꓓꓴ ꓮꓽ ꓘꓶꓸ ꓙꓲ ꓓꓴ ꓙꓽ ꓧꓶ ꓓꓴ ꓙꓳˍ ꓡꓳ ꓐꓰ ꓟꓲ ꓠꓯ ꓗꓪ ꓢꓷꓸ ꓠꓲꓹ ꓙꓳ ꓒ ꓐꓴ ꓡꓰ ꓐꓯ ꓖꓶ ꓔ ꓟ ꓟꓲꓽ ꓥ ꓡꓳ꓿ ꓟꓲ ꓠꓯ ꓕꓯꓽ ꓢꓲ ꓗꓪ ꓢꓯꓸ ꓫꓵꓽ ꓢꓯꓸ ꓙꓵꓽ ꓐꓴ ꓬꓲ ꓫꓵꓸ ꓟꓶꓽ ꓡꓰˍ ꓟ ꓟꓶꓽ ꓡꓰˍ ꓟ ꓮꓽ ꓟꓬꓹ ꓛꓲ ꓙꓳˍ ꓡꓳ ꓐꓰ ꓐꓯ ꓔ ꓟ ꓟꓲꓽ ꓥ ꓡꓳ꓿ ꓔꓯ ꓥꓳꓽ ꓐꓯˍ ꓠꓬ ꓟꓬ ꓟ ꓗꓴꓷꓼ ꓗꓪ ꓮꓽ ꓘꓶꓸ ꓛꓲ ꓒꓵꓽˍ ꓟ ꓬꓲ-ꓬ-ꓪꓴ-ꓓꓲ ꓣꓱꓽ ꓟ ꓗꓪ ꓙꓳˍ ꓟ ꓥꓪꓸ ꓒ ꓓꓽ ꓝꓮꓲ ꓳ ꓑꓸ ꓡ ꓗꓪ ꓐꓴ ꓖꓳ ꓟ ꓡꓰ ꓟꓽ ꓞꓲ ꓮꓽ ꓘꓶꓸ ꓛꓲ ꓡꓳꓸ ꓐꓲˍ ꓟ ꓳ ꓒ ꓡ ꓟ ꓮꓽ ꓟꓬꓹ ꓥ ꓟꓲ ꓟꓴꓽ ꓗꓪ ꓔꓬ ꓟ ꓢꓯꓸ ꓫꓵꓽ ꓢꓯꓸ ꓙꓵꓽ ꓮꓽ ꓟꓬꓹ ꓠꓬ ꓮ ꓟꓶ ꓟ ꓙꓵꓹ ꓗꓪ ꓬꓲ ꓫꓵꓸ ꓟꓶꓽ ꓡꓰꓳ ꓝꓮꓲ ꓡꓳꓸ ꓟꓽ ꓟꓳꓻ ꓡꓰꓳ ꓐꓰ ꓕꓱ ꓡꓱ ꓐꓰ ꓢꓷꓸ ꓠꓲꓹ ꓙꓳ ꓒ ꓐꓴ ꓡꓰ ꓐꓯ ꓔ ꓟ ꓙꓳˍ ꓟ ꓟꓲꓽ ꓥ ꓡꓳ꓿ ꓕꓱ ꓡꓱ ꓗꓷ ꓡꓰˍ ꓟ ꓠꓬ ꓟꓴ ꓘꓳꓼ ꓒꓳꓹ ꓡ ꓟ ꓑꓶꓸ ꓓꓴ ꓝꓮꓲ ꓟꓴꓽ ꓗꓪ ꓔꓬ ꓟ ꓢꓯꓸ ꓫꓵꓽ ꓢꓯꓸ ꓙꓵꓽ ꓐꓴ ꓔꓬ ꓔꓶꓸ ꓟꓽ ꓙꓳ ꓡꓰˍ ꓟ ꓪꓴꓸ ꓠꓬꓲ ꓝꓮꓲ ꓡ ꓞꓳ ꓐꓴ ꓡꓰ ꓟꓴꓽ ꓗꓪ ꓔꓬ ꓟ ꓧꓪꓽ ꓫꓵꓽ ꓧꓪꓽ ꓙꓵꓽ ꓐꓴ ꓔꓯ ꓢꓰꓼ ꓢꓲ ꓠꓬꓲ ꓶꓻ ꓡꓰ ꓬꓰˍ ꓟ ꓑꓶꓸ ꓓꓴ ꓧꓪꓽ ꓫꓵꓽ ꓧꓪꓽ ꓙꓵꓽ ꓐꓴ ꓬꓲ ꓫꓵꓸ ꓟꓶꓽ ꓡꓰ ꓗꓪ ꓛꓲ ꓬꓲ ꓫꓵꓸ ꓞꓰꓻ ꓡꓰ ꓗꓪ ꓛꓲ ꓔꓳꓹ ꓜꓳꓽ ꓡꓰˍ ꓟ ꓒꓬꓱꓼ ꓡꓰˍ ꓟ ꓥ ꓡꓳ ꓐꓰ ꓐꓯ ꓔ ꓟ ꓟꓲꓽ ꓥ ꓡꓳ꓿ ꓕꓱ ꓡꓱ ꓐꓰ ꓟꓴꓽ ꓗꓪ ꓔꓬ ꓟ ꓢꓯꓸ ꓫꓵꓽ ꓢꓯꓸ ꓙꓵꓽ ꓬꓲ ꓫꓵꓸ ꓟꓶꓽ ꓡꓰˍ ꓟ ꓬꓲ ꓫꓵꓸ ꓞꓰꓻ ꓡꓰˍ ꓠꓬ ꓠꓱꓸ ꓐꓱ ꓥ ꓟꓲꓽ ꓮꓽ ꓟꓬꓹ ꓛꓲ ꓕꓱ ꓡꓱ ꓒꓬꓱꓼ ꓡ ꓟ ꓟꓲꓽ ꓥ ꓡꓳ꓿ ꓔꓯ ꓥꓳꓽ ꓕꓲ ꓟ ꓐꓯˍ ꓠꓬ ꓐꓬꓽ ꓙꓬꓽ ꓟꓽ ꓔꓬ ꓗꓷ ꓡꓰˍ ꓠꓬ ꓟꓴꓽ ꓗꓪ ꓙꓳˍ ꓟ ꓢꓲꓹ ꓜꓲ ꓐꓴ ꓢꓲꓹ ꓪꓰ ꓟꓽ ꓣꓱꓻ ꓡ ꓓꓴ ꓙꓳˍ ꓟ ꓟꓲꓽ ꓥ ꓡꓳ꓿ ꓝꓮꓲ ꓟꓴꓽ ꓗꓪ ꓢꓲꓹ ꓪꓰ ꓟꓽ ꓣꓱꓻˍ ꓠꓬ ꓟꓴꓽ ꓗꓪ ꓢꓲꓹ ꓜꓲ ꓟꓽ ꓙꓳ ꓗꓷ ꓡꓰˍ ꓟ ꓟꓲꓽ ꓥ ꓡꓳ꓿ ꓢꓲꓹ ꓜꓲ ꓟꓽ ꓙꓳ ꓗꓷ ꓡꓰˍ ꓠꓬ ꓟꓴꓽ ꓘꓳꓼ ꓒꓳꓹ ꓡ ꓟ ꓑꓶꓸ ꓓꓴ ꓬꓲꓻ ꓙꓬ ꓙꓲˍ ꓟ ꓟꓴꓽ ꓡꓶꓽ ꓡ ꓟ ꓮꓽ ꓟꓬꓹ ꓫꓵꓽ ꓔꓯ ꓒꓬꓱꓼ ꓡ ꓟ ꓟꓲꓽ ꓥ ꓡꓳ꓿ ꓖꓳ ꓡꓱ ꓠꓬꓲ ꓣꓳꓽ ꓟꓲ ꓠꓯ ꓡ ꓞꓳ ꓐꓴ ꓟꓲ ꓠꓯ ꓕꓯꓽ ꓢꓲ ꓗꓪ ꓢꓯꓸ ꓫꓵꓽ ꓢꓯꓸ ꓙꓵꓽ ꓐꓶꓽ ꓓꓰ ꓡꓯꓹ ꓓꓰ ꓐꓴ ꓔꓯ ꓮꓽ ꓔꓳ ꓟ ꓢꓰꓼ ꓠꓹ ꓟ ꓐꓱ ꓮꓽ ꓘꓶꓸ ꓛꓲ ꓣꓳ ꓚ ꓟ ꓟꓲꓽ ꓥ ꓡꓳ꓿ ꓟꓴꓽ ꓗꓪ ꓔꓬ ꓟ ꓢꓯꓸ ꓫꓵꓽ ꓢꓯꓸ ꓙꓵꓽ ꓮꓽ ꓟꓬꓹ ꓠꓬ ꓟꓬ ꓢꓶꓽ ꓗꓪ ꓐꓰ ꓡꓳꓸ ꓟꓳꓻ ꓟꓽ ꓓ ꓟ ꓐꓶꓽ ꓓꓰ ꓡꓯꓹ ꓓꓰ ꓐꓴ ꓔꓯ ꓗꓽ ꓕ ꓠꓹ ꓟ ꓐꓱ ꓟꓲ ꓠꓯ ꓡ ꓞꓳ ꓐꓴ ꓬꓰ ꓠꓹ ꓟ ꓶꓻ ꓙꓳˍ ꓟ ꓟꓲꓽ ꓥ ꓡꓳ꓿ ꓖꓳ ꓡꓱ ꓠꓬꓲ ꓟꓲ ꓠꓯ ꓡ ꓞꓳ ꓐꓴ ꓮ ꓡꓲ ꓐꓰ ꓕꓱ ꓡꓱ ꓫꓵꓽ ꓔꓯ ꓗꓽ ꓕ ꓠꓹ ꓟ ꓟꓲꓽ ꓬꓰ ꓐ ꓡ ꓡ ꓐꓰ ꓐꓯˍ ꓠꓬ ꓓ-ꓪꓵ ꓕꓲ ꓫꓵꓽ ꓠꓬ ꓪꓴ-ꓢ ꓡꓰ ꓚꓰꓼ ꓔ ꓟ ꓮꓽ ꓙꓵ ꓔꓯ ꓠꓲꓹ ꓠꓴ ꓠꓹ ꓟ ꓐꓱ ꓥ ꓡꓳ꓿ ꓝꓮꓲ ꓟꓴꓽ ꓗꓪ ꓔꓬ ꓟ ꓢꓯꓸ ꓫꓵꓽ ꓢꓯꓸ ꓙꓵꓽ ꓐꓶꓽ ꓓꓰ ꓡꓯꓹ ꓓꓰ ꓮꓽ ꓙꓵ ꓔꓯ ꓗꓽ ꓕ ꓠꓹ ꓟ ꓐꓱ ꓣꓳ ꓢꓯꓼ ꓕꓴ ꓓꓴ ꓬꓲ ꓡꓯ꓿ ꓮꓸ ꓔꓳꓸ ꓙ ꓣꓱꓽ ꓢꓲ ꓠꓬꓲ ꓥꓪꓸ ꓢꓰꓼˍ ꓟ ꓧꓪꓽ ꓫꓵꓽ ꓧꓪꓽ ꓙꓵꓽ ꓔꓯ ꓢꓰꓼˍ ꓟ ꓚꓱꓹ ꓔꓯ ꓜꓽ ꓟꓳ ꓠꓹ ꓟ ꓐꓱ ꓟꓲꓽ ꓬꓰ ꓓꓴ ꓬꓲ ꓡꓯ꓿ ꓣꓳ ꓢꓳ-ꓫꓬ-ꓟꓲ-ꓓꓲ-ꓬ ꓣꓱꓽˍ ꓟ ꓙꓵꓹ ꓕꓯ ꓢꓯꓸ ꓫꓵꓽ ꓢꓯꓸ ꓙꓵꓽ ꓐꓶꓽ ꓓꓰ ꓡꓯꓹ ꓓꓰ ꓔꓯ ꓗꓽ ꓕ ꓠꓹ ꓟ ꓐꓱ ꓢꓷꓸ ꓠꓲꓹ ꓚꓳ ꓣꓷꓠꓸ ꓖꓶ ꓠꓹ ꓟ ꓐꓱ ꓕꓳ ꓶ ꓮꓽ ꓟꓬꓹ ꓛꓲ ꓪꓴꓻ ꓐ ꓡ ꓠꓹ ꓟ ꓐꓱ ꓝꓮꓲ ꓢꓴ ꓔꓯ ꓐꓯ ꓟꓸ ꓖꓶ ꓠꓹ ꓟ ꓐꓱ ꓣꓳ ꓢꓯꓼ ꓕꓴ ꓓꓴ ꓬꓲ ꓡꓯ꓿ ꓢ ꓫꓵꓽ ꓕꓲ ꓫꓵꓽ ꓠꓬ ꓑ-ꓡ-ꓢ-ꓔꓲ ꓣꓱꓽˍ ꓟ ꓔꓯ ꓜꓽ ꓟꓳ ꓓꓴ ꓬꓲ ꓡꓯ꓿ ꓑ-ꓡ-ꓢ-ꓔꓲ ꓠꓬ ꓬꓲꓻ ꓙꓬ ꓘꓴꓽ ꓗꓪ ꓔꓬ ꓟ ꓥꓪꓸ ꓐꓰ ꓐꓶꓽ ꓓꓰ ꓡꓯꓹ ꓓꓰ ꓮꓽ ꓟꓬꓹ ꓔꓯ ꓫꓵꓽ ꓡꓰ ꓝꓲˍ ꓟ ꓬꓲ ꓫꓵꓸ ꓞꓰꓻ ꓡꓰ ꓝꓲˍ ꓟ ꓒꓬꓱꓼ ꓡ ꓟ ꓟꓲꓽ ꓥ ꓡꓳ꓿ ꓟꓲ ꓠꓯ ꓔꓯ ꓣꓳ ꓕꓲ ꓑꓹ ꓜꓽ ꓥꓪꓸ ꓢꓲ ꓠꓬꓲ ꓢꓯꓸ ꓔꓬ ꓟ ꓟꓽ ꓥ꓿ ꓣꓳ ꓜꓽ ꓠꓱ ꓜꓽ ꓐꓴ ꓐꓱ ꓮꓽ ꓘꓶꓸ ꓛꓲ ꓙꓲˍ ꓟ ꓟꓶ ꓘꓳ ꓦꓬꓼ ꓠꓬꓲ ꓔꓯ ꓫꓬꓹ ꓖꓶ ꓠꓹ ꓟ ꓐꓱ ꓣꓳ ꓚ ꓟ ꓟꓲꓽ ꓥ ꓡꓳ꓿ ꓝꓮꓲ ꓣꓳ ꓜꓽ ꓠꓱ ꓜꓽ ꓐꓴ ꓔꓯ ꓙꓲˍ ꓟ ꓟꓶ ꓘꓳ ꓦꓬꓼ ꓠꓬꓲ ꓔꓯ ꓖꓶ ꓐ ꓡ ꓢꓴ ꓐꓹ ꓐ ꓟꓹ ꓟ ꓐꓴ ꓒꓬꓱꓼ ꓠꓹ ꓟ ꓐꓱ ꓣꓳ ꓢꓯꓼ ꓕꓴ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿